ꓕꓲ ꓟꓵ ꓕꓲ ꓟꓴꓽ ꓗꓪ ꓔꓬ ꓟ ꓮꓽ ꓐ ꓮꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓟꓲ ꓟꓲ ꓠꓬ ꓙꓲˍ ꓟ ꓤꓶꓻ ꓗꓪ ꓒꓳꓹ ꓡꓲ ꓡ ꓠꓹ ꓟ ꓑꓶꓸ ꓠ ꓗꓹ ꓡꓳ ꓐꓯˍ ꓟ ꓗꓪ ꓐꓰ ꓮꓽ ꓙꓵ ꓢꓴ ꓔꓯ ꓢꓯꓼ ꓖꓴ ꓠꓲꓹ ꓫꓵˍ ꓡꓳ꓿ ꓙꓲˍ ꓟ ꓤꓶꓻ ꓗꓪ ꓒꓳꓹ ꓡꓲ ꓡ ꓠꓹ ꓟ ꓟꓽ ꓑꓶꓸ ꓔ ꓢꓴ ꓠꓬ ꓣꓳ ꓤꓶꓻ ꓠꓯꓸ ꓗꓪ ꓥ ꓟꓲ ꓪꓴꓽ ꓡ ꓟꓴ ꓡ ꓓꓴ ꓟꓽ ꓙꓳˍ ꓡꓳ꓿ ꓟꓲ ꓠꓯ ꓡ ꓞꓳ ꓮꓽ ꓟꓬꓹ ꓠꓬ ꓣꓳ ꓢꓯꓸ ꓔꓬ ꓟ ꓤꓶꓻ ꓗꓪ ꓒꓴ ꓫꓵ ꓮꓽ ꓟꓬꓹ ꓙꓳ ꓠꓲꓹ ꓫꓵˍ ꓖꓳ ꓟꓸ ꓡꓰ ꓟꓽ ꓞꓲ ꓟꓲ ꓠꓯ ꓢꓷꓸ ꓠꓲꓹ ꓥ ꓟꓲ ꓮꓽ ꓟꓬꓹ ꓙꓳ ꓠꓲꓹ ꓫꓵˍ ꓟ ꓣꓳ ꓐꓴˍ ꓟꓲ ꓥꓳ꓿ ꓖꓳ ꓡꓱ ꓥ ꓟꓲ ꓣꓳ ꓐꓴ ꓒꓬꓱꓼ ꓡ ꓠꓲꓹ ꓫꓵˍ ꓟ ꓔꓯ ꓒꓬꓱꓼ ꓡ ꓠꓹ ꓟ ꓐꓱ ꓶ ꓒꓳꓹ ꓡꓲ ꓡ ꓠꓹ ꓟ ꓟꓽ ꓑꓶꓸ꓿ ꓖꓳ ꓡꓱ ꓥ ꓟ ꓪꓴꓸ ꓠꓬꓲ ꓣꓳ ꓤꓶꓻ ꓠꓯꓸ ꓗꓪ ꓪꓴꓽ ꓡ ꓟꓴ ꓡ ꓠꓲꓹ ꓫꓵˍ ꓥꓳ ꓐꓯ꓿ ꓙꓲˍ ꓟ ꓚꓱꓹ ꓗꓪ ꓣꓳ ꓤꓶꓻ ꓒꓳꓹ ꓡꓲ ꓡ ꓠꓽ ꓗ ꓡꓳ꓿ ꓣꓳ ꓟꓲ ꓠꓯ ꓡ ꓞꓳ ꓮꓽ ꓟꓬꓹ ꓠꓬ ꓚꓲ ꓛꓬ ꓤꓶꓻ ꓠꓯꓸ ꓗꓪ ꓬꓲ ꓫꓵꓼ ꓕꓲ ꓫꓵꓽ ꓫꓵꓽ ꓔꓯ ꓒꓳꓹ ꓡꓲ ꓡ ꓠꓹ ꓟ ꓐꓱ ꓶ ꓮꓽ ꓟꓬꓹ ꓓꓴꓽ ꓙꓽ ꓫꓸ ꓔ ꓡꓳ꓿ ꓣꓳ ꓚꓲ ꓛꓬ ꓟꓲꓽ ꓬꓰˍ ꓟ ꓔꓯ ꓥ ꓟꓲ ꓣꓳ ꓓꓴꓽ ꓙꓽˍ ꓟ ꓡꓰ ꓟꓽ ꓒꓬꓱꓼ ꓡ ꓠꓬ ꓮꓽ ꓟꓬꓹ ꓓꓴꓽ ꓙꓽ ꓫꓸ ꓟ ꓥꓳ꓿ ꓣꓳ ꓬꓰˍ ꓟ ꓟꓲꓽ ꓠꓬ ꓣꓳ ꓓꓴꓽ ꓙꓽˍ ꓟ ꓡꓰ ꓟꓽ ꓒꓬꓱꓼ ꓡ ꓕꓯ ꓠꓬ ꓟꓬꓹ ꓓꓴꓽ ꓙꓽ ꓫꓸ ꓢꓲ ꓠꓬꓲ ꓣꓳ ꓒ ꓕꓲ ꓗꓪ ꓔꓬ ꓟ ꓣꓳ ꓛꓳꓽ ꓒꓯꓹ ꓛꓳ ꓙꓽ ꓐꓴ ꓠꓬ ꓣꓳ ꓟꓽ ꓒꓬꓱꓼ ꓡ ꓟ ꓟꓲꓽ ꓔꓯ ꓮꓽ ꓟꓬꓹ ꓜꓲ ꓡ ꓥꓳ ꓐꓰ ꓮꓽ ꓟꓬꓹ ꓛꓲ ꓓꓴꓽ ꓙꓽ ꓫꓸ ꓔ ꓡꓳ꓿ ꓣꓳ ꓐꓴ ꓟꓲ ꓠꓯ ꓞꓳ ꓤ ꓕꓲ ꓣꓳ ꓡꓰ ꓕꓲ ꓣꓳ ꓔꓯ ꓢꓲ ꓠꓯꓸ ꓗꓪ ꓪꓴ-ꓢ ꓡꓰ ꓣꓳ ꓐꓴ ꓔꓯ ꓟꓽ ꓫꓱꓹ ꓡꓰ ꓧꓪ ꓟ ꓶꓼ ꓤ ꓫꓵꓸ ꓤ ꓠꓬ ꓕꓲ ꓣꓳ ꓛꓳꓽ ꓕꓲ ꓣꓳ ꓠꓯꓸ ꓗꓪ ꓖꓴꓽ ꓔ ꓟ ꓥꓳ꓿ ꓪꓴ-ꓢ ꓠꓬ ꓟꓲ ꓠꓯ ꓢꓷꓸ ꓠꓲꓹ ꓟꓽ ꓢꓷꓸ ꓔ ꓢꓴ ꓔꓯ ꓢꓲ ꓗꓪ ꓥ ꓟꓲ ꓒꓴ ꓤ ꓫꓵꓸ ꓤ ꓮꓽ ꓟꓬꓹ ꓙꓳˍ ꓢꓴ ꓔꓯ ꓢꓲ ꓗꓪ ꓥ ꓟꓲ ꓪꓴ-ꓢ ꓣꓱꓽ ꓛꓰ ꓠꓬ ꓣꓳ ꓐꓴ ꓮꓽ ꓙꓵ ꓔꓯ ꓢꓲ ꓠꓯꓸ ꓗꓪ ꓕꓲ ꓡꓬꓸ ꓖꓴꓽ ꓔ ꓟ ꓥꓳ꓿ ꓖꓳ ꓡꓱ ꓥ ꓟꓲ ꓡ ꓞꓳ ꓮꓽ ꓟꓬꓹ ꓠꓬ ꓣꓳ ꓙꓲˍ ꓟ ꓜꓶꓻ ꓗꓪ ꓒꓳꓹ ꓡꓲ ꓡ ꓠꓹ ꓟ ꓟꓽ ꓑꓶꓸ ꓔ꓿ ꓙꓲˍ ꓟ ꓜꓶꓻ ꓗꓪ ꓒꓳꓹ ꓡꓲ ꓡ ꓠꓹ ꓟ ꓟꓽ ꓑꓶꓸ ꓔ ꓢꓲꓽ ꓟ ꓪꓴꓸ ꓠꓬꓲ ꓞꓹ ꓠꓬ ꓮꓽ ꓟꓬꓹ ꓙꓲˍ ꓟ ꓶꓼ ꓤ ꓫꓵꓸ ꓤ ꓖꓴ ꓦ ꓥ ꓟꓲ ꓟꓽ ꓢꓷ꓿ ꓡ ꓞꓳ ꓕꓲ ꓐꓱ ꓠꓬ ꓪꓴ-ꓢ ꓡꓰ ꓣꓳ ꓠꓯꓸ ꓗꓪ ꓖꓴ ꓦ ꓟ ꓶꓼ ꓤ ꓫꓵꓸ ꓤ ꓡꓯꓼ ꓫꓴ ꓔꓯ ꓢꓷꓸ ꓥ ꓟꓲ ꓙꓲˍ ꓟ ꓚꓱꓹ ꓗꓪ ꓒꓳꓹ ꓡꓲ ꓡ ꓠꓹ ꓟ ꓐꓱ ꓟꓽ ꓑꓶꓸ ꓔ ꓟ ꓪꓴꓸ ꓠꓬꓲ ꓪꓴꓽ ꓡ ꓟꓴ ꓡ ꓚꓱꓹ ꓗꓪ ꓪꓴꓽ ꓡ ꓟꓴ ꓡ ꓟꓽ ꓓ ꓟ ꓥꓳ꓿ ꓢꓷꓸ ꓠꓲꓹ ꓙꓳ ꓢꓴ ꓠꓬ ꓔꓯ ꓥꓳꓽ ꓐꓯ ꓦ ꓡꓳ꓿ ꓣꓳ ꓐꓴ ꓕꓲ ꓠꓬꓲ ꓫꓱꓽ ꓠꓹ ꓟ ꓚ ꓖꓴ ꓗꓪ ꓓ-ꓪꓴ ꓠꓬ ꓛꓲ ꓖ ꓕꓯ ꓖ ꓗꓪ ꓐꓰ ꓫꓱꓽ ꓠ ꓗꓹ ꓡꓳ ꓐꓰ ꓢꓷꓸ ꓠꓲꓹ ꓙꓳ ꓢꓴ ꓠꓬ ꓣꓳ ꓔꓯ ꓔꓯ ꓥꓳꓽ ꓖꓴ ꓦ ꓟ ꓥꓳ꓿ ꓣꓳ ꓐꓴ ꓙꓲˍ ꓟ ꓤꓶꓻ ꓗꓪ ꓟꓽ ꓒꓳꓹ ꓡꓲ ꓑꓶꓸ ꓢꓴ ꓠꓬ ꓪꓴꓽ ꓡ ꓟꓴ ꓡ ꓚꓱꓹ ꓬꓲ ꓫꓵꓼ ꓔꓯ ꓥ ꓟꓲ ꓟꓳꓻ ꓪ ꓟꓽ ꓓ ꓟ ꓥꓳ꓿ ꓙꓲˍ ꓟ ꓚꓱꓹ ꓔꓯ ꓬꓰ ꓢꓲ ꓠꓬꓲ ꓮꓽ ꓟꓬꓹ ꓓꓴꓽ ꓙꓽ ꓫꓸ ꓢꓴ ꓥ ꓟꓲ ꓣꓳ ꓜꓶꓻ ꓠꓯꓸ ꓗꓪ ꓪꓴꓽ ꓡ ꓟꓴ ꓡ ꓚꓱꓹ ꓬꓲ ꓫꓵꓼ ꓔꓯ ꓥ ꓟꓲ ꓟꓳꓻ ꓪ ꓟꓽ ꓓ ꓢꓴ ꓥꓳ ꓐꓰ ꓐꓯ ꓔ ꓡꓳ꓿ ꓪꓴꓽ ꓡ ꓟꓴ ꓡ ꓠꓲꓹ ꓫꓵꓽ ꓢꓲ ꓠꓬꓲ ꓣꓳ ꓤꓶꓻ ꓠꓯꓸꓼ ꓗꓪ ꓙꓲˍ ꓟ ꓚꓱꓹ ꓗꓪ ꓟꓽ ꓒꓳꓹ ꓡꓰ ꓑꓶ ꓥꓳ ꓐꓯ ꓟꓳꓻ ꓓꓳ ꓕꓲ ꓟ ꓠꓬ ꓑꓰꓸ ꓘꓴꓽ ꓠꓯꓸꓼ ꓗꓪ ꓙꓼ ꓕꓲ ꓟ ꓠꓬ ꓑ ꓠ ꓗꓹ ꓡꓳ꓿ ꓖꓳ ꓟ ꓔꓯ ꓟꓽ ꓑ ꓢꓲ ꓠꓬꓲ ꓟꓶ ꓙ ꓫꓵꓸ ꓥꓳ ꓐꓯ ꓟꓳꓻ ꓓꓳ ꓖꓳ ꓟ ꓠꓬ ꓙꓰ ꓡꓰˍ ꓥꓳ꓿ ꓖꓳ ꓟ ꓡꓰ ꓐꓰ ꓣꓳ ꓤꓶꓻ ꓗꓪ ꓥ ꓟꓲ ꓪꓴꓽ ꓡ ꓟꓴ ꓡ ꓚꓱꓹ ꓗꓪ ꓓꓴꓽ ꓬꓰ ꓠꓹ ꓟ ꓐꓱ ꓶ ꓙꓲˍ ꓟ ꓚꓱꓹ ꓗꓪ ꓒꓳꓹ ꓡꓲ ꓡ ꓠꓹ ꓟ ꓑꓶꓸ ꓠ ꓗꓹ ꓡꓳ꓿ ꓣꓳ ꓠꓲꓹ ꓟ ꓗꓹ ꓘꓶꓽ ꓔꓯ ꓥ ꓟꓲ ꓮ ꓕꓯ ꓥ ꓟꓲ ꓒꓴ ꓢꓲ ꓠꓬꓲ ꓣꓳ ꓤꓶꓻ ꓪꓴꓽ ꓡ ꓟꓴ ꓡ ꓚꓱꓹ ꓗꓪ ꓒꓳꓹ ꓡꓲ ꓡ ꓠꓹ ꓟ ꓑꓶꓸ ꓠ ꓗꓹ ꓡꓳ꓿ ꓖꓳ ꓡꓲ ꓟꓽ ꓥ ꓢꓲ ꓣꓳ ꓠꓲꓹ ꓟ ꓗꓹ ꓘꓶꓽ ꓔꓯ ꓥ ꓟꓲ ꓣꓳ ꓤꓶꓻ ꓪꓴꓽ ꓡ ꓟꓴ ꓡ ꓚꓱꓹ ꓗꓪ ꓒꓳꓹ ꓡꓲ ꓡ ꓠꓹ ꓟ ꓐꓱ ꓶ ꓟꓽ ꓒꓴ ꓔ ꓥꓳ ꓐꓯ ꓣꓳ ꓕꓯ ꓤꓶꓻ ꓡꓱꓸꓼ ꓪꓴꓽ ꓡ ꓟꓴ ꓡ ꓟꓽ ꓓ꓿ ꓟꓲ ꓠꓯ ꓕꓯꓽ ꓢꓲ ꓗꓪ ꓡ ꓞꓳ ꓮꓽ ꓟꓬꓹ ꓔꓬ ꓡꓳ꓿ ꓖꓳ ꓡ ꓞꓳ ꓗꓳꓸ ꓡꓳꓸ ꓠꓯꓸꓼ ꓗꓪ ꓙꓲˍ ꓟ ꓚꓱꓹ ꓗꓪ ꓒꓳꓹ ꓡꓲ ꓡ ꓠꓹ ꓟ ꓐꓱ ꓶ ꓑꓶꓸ ꓔ ꓢꓴ ꓠꓬ ꓡ ꓞꓳ ꓮꓽ ꓟꓬꓹ ꓟꓽ ꓔꓬ꓿ ꓡ ꓞꓳ ꓮꓽ ꓟꓬꓹ ꓠꓬ ꓬꓲ ꓪꓽ ꓢꓯꓸ ꓔꓬ ꓟ ꓜꓶꓻ ꓗꓪ ꓢ ꓢ ꓐꓲ ꓪ ꓟ ꓟꓲꓽ ꓔꓯ ꓬꓰ ꓢꓲ ꓠꓬꓲ ꓢꓯꓸ ꓔꓬ ꓡꓳ꓿ ꓪꓴ-ꓢ ꓠꓬ ꓣꓳ ꓠꓯꓸꓼ ꓗꓪ ꓙꓲˍ ꓟ ꓢꓷꓸ ꓠꓲꓹ ꓔꓯ ꓖꓴ ꓦ ꓟ ꓔꓯ ꓟꓲ ꓠꓯ ꓞꓳ ꓤ ꓠꓬ ꓟꓽ ꓢꓷ꓿ ꓖꓳ ꓡꓱ ꓥ ꓟ ꓪꓴꓸ ꓠꓬꓲ ꓣꓳ ꓢꓯꓸ ꓔꓬ ꓟ ꓜꓶꓻ ꓗꓪ ꓪꓴꓽ ꓡ ꓟꓴ ꓡ ꓠꓲꓹ ꓫꓵˍ ꓥꓳ ꓐꓯ ꓓ-ꓪꓴ ꓣ ꓠꓬꓲ ꓚ ꓟ ꓠꓬ ꓣꓳ ꓜꓶꓻ ꓠꓯꓸꓼ ꓗꓪ ꓙꓲˍ ꓟ ꓔꓯ ꓚꓱꓹ ꓗꓪ ꓒꓳꓹ ꓡꓲ ꓡ ꓠꓹ ꓟ ꓑꓶꓸ ꓠ ꓗꓹ ꓡꓳ꓿ ꓖꓳ ꓟ ꓠꓬ ꓮꓽ ꓟꓬꓹ ꓬꓲ ꓣ ꓠꓬꓲ ꓚ ꓟ ꓥꓳ꓿ ꓣꓳ ꓠꓲꓹ ꓟ ꓗꓹ ꓘꓶꓽ ꓔꓯ ꓥ ꓟꓲ ꓒꓳꓹ ꓡꓲ ꓡ ꓠꓹ ꓟ ꓐꓱ ꓶ ꓒꓴ ꓖꓶ ꓠ ꓗꓹ ꓡꓳ꓿ ꓙꓲˍ ꓟ ꓔꓯ ꓚꓱꓹ ꓗꓪ ꓒꓳꓹ ꓡꓲ ꓡ ꓠꓹ ꓟ ꓐꓱ ꓶ ꓠꓲꓹ ꓟ ꓗꓹ ꓘꓶꓽ ꓔꓯ ꓟꓽ ꓒꓴ ꓖꓶ ꓥꓳ ꓐꓯ ꓣꓳ ꓕꓯ ꓜꓶꓻ ꓗꓪ ꓮ ꓕꓯ ꓥ ꓟꓲ ꓪꓴꓽ ꓡ ꓟꓴ ꓡ ꓟꓽ ꓓ꓿ ꓣꓳ ꓢꓯꓸ ꓔꓬ ꓟ ꓕꓯ ꓜꓶꓻ ꓗꓪ ꓪꓴꓽ ꓡ ꓟꓴ ꓡ ꓠꓲꓹ ꓫꓵˍ ꓥꓳ ꓐꓯ ꓣꓳ ꓙꓽ ꓟꓶˍ ꓟ ꓐꓰ ꓣꓳ ꓫꓸ ꓕꓱˍ ꓟ ꓮꓽ ꓙꓵ ꓠꓬ ꓒꓳꓹ ꓡꓲ ꓡ ꓠ ꓗꓹ ꓡꓳ꓿ ꓪꓴꓽ ꓡ ꓟꓴ ꓡ ꓚꓱꓹ ꓗꓪ ꓮꓽ ꓟꓬꓹ ꓬꓲ ꓠꓬꓲ ꓚ ꓟ ꓠꓬ ꓣꓳ ꓚꓲ ꓛꓬ ꓠꓲꓹ ꓟ ꓔꓯ ꓒꓳꓹ ꓡꓲ ꓠꓲꓹ ꓫꓵˍ ꓟ ꓠꓬ ꓬꓲ ꓠꓬꓲ ꓚ ꓟ ꓥꓳ꓿ ꓟꓽ ꓒꓳꓹ ꓡꓲ ꓡ ꓥꓳ ꓐꓯ ꓪꓴ-ꓢ ꓡꓰ ꓣꓳ ꓔꓯ ꓖꓶ ꓔ ꓟ ꓮꓽ ꓟꓬꓹ ꓙꓲˍ ꓟ ꓡꓯꓼ ꓫꓴ ꓠꓬ ꓣꓳ ꓐꓴ ꓟꓳꓻ ꓪ ꓟꓽ ꓓ꓿ ꓣꓳ ꓐꓴ ꓙꓲˍ ꓟ ꓕꓲ ꓚꓱꓹ ꓗꓪ ꓒꓳꓹ ꓡꓲ ꓡ ꓠꓹ ꓟ ꓐꓱ ꓶ ꓕꓯ ꓥ ꓟꓲ ꓢꓯꓼ ꓕꓴ ꓠ ꓗꓹ ꓡꓳ꓿ ꓙꓲˍ ꓟ ꓕꓲ ꓚꓱꓹ ꓗꓪ ꓒꓳꓹ ꓡꓲ ꓡ ꓥꓳ ꓐꓯ ꓣꓳ ꓢꓯꓸ ꓔꓬ ꓟ ꓜꓶꓻ ꓗꓪ ꓥ ꓟꓲ ꓪꓴ-ꓢ ꓡꓰ ꓣꓳ ꓔꓯ ꓖꓶ ꓔ ꓟ ꓡꓯꓼ ꓫꓴ ꓬꓲ ꓫꓵ ꓕꓯ ꓘꓳ ꓣꓴ ꓟꓶˍ ꓥꓳ꓿ ꓣꓳ ꓙꓲˍ ꓟ ꓟꓲꓽ ꓔꓯ ꓬꓰ ꓗꓷ ꓢꓲ ꓒꓬꓱꓼ ꓡ ꓟ ꓠꓬ ꓣꓳ ꓕꓲ ꓜꓶꓻ ꓠꓯꓸꓼ ꓗꓪ ꓟꓽ ꓙꓲˍ ꓟ ꓐꓯˍ ꓟ ꓠꓬ ꓮꓸ ꓫꓵ ꓥ ꓟꓲ ꓟꓽ ꓙꓳˍ ꓟ ꓥꓳ꓿ ꓙ ꓟ ꓟꓲꓽ ꓔꓯ ꓣꓳ ꓬꓰ ꓢꓲ ꓠꓬꓲ ꓒꓬꓱꓼ ꓡ ꓟ ꓮꓽ ꓙꓵ ꓠꓬ ꓣꓳ ꓠꓯꓸꓼ ꓗꓪ ꓢꓷꓸ ꓠꓲꓹ ꓚꓳ ꓣꓲ ꓥ ꓟꓲ ꓮꓽ ꓟꓬꓹ ꓖꓴ ꓡ ꓥꓳ꓿ ꓣꓳ ꓤꓶꓻ ꓠꓯꓸꓼ ꓗꓪ ꓪꓴꓽ ꓡ ꓟꓴ ꓡ ꓠꓹ ꓟ ꓐꓱ ꓶ ꓙ ꓟ ꓕꓲ ꓚꓱꓹ ꓗꓪ ꓒꓳꓹ ꓡꓲ ꓡ ꓠꓹ ꓟ ꓕꓽ ꓙꓳ ꓡꓯ ꓐꓰ ꓮꓽ ꓙꓵ ꓢꓴ ꓔꓯ ꓢꓯꓼ ꓖꓴ ꓪꓽ ꓖꓴ ꓠꓲꓹ ꓫꓵˍ ꓡꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿